ꓣꓳ ꓞꓳ ꓤ ꓕꓲ ꓣꓳ ꓣꓳ ꓚ ꓛꓳꓺˍ ꓐꓯ ꓠꓬ ꓪ ꓠꓹ ꓟ ꓢꓷꓸ ꓠꓹ ꓟ ꓐꓰ ꓶ ꓛꓳˍ ꓟ ꓥ ꓡꓳ꓿ ꓮꓸ ꓫꓵ ꓡꓰ ꓪ ꓓꓴ ꓟꓽ ꓙꓳˍ ꓠꓬ ꓛꓳ ꓠꓲꓹ ꓟꓽ ꓫꓵ꓿ ꓟꓬꓽ ꓠꓬꓲ ꓐꓶꓸ ꓠꓬꓲ ꓢꓯꓼ ꓕꓵꓼ ꓠꓬꓲ ꓔ ꓟ ꓟꓬꓱꓽ ꓗꓪ ꓠꓬ ꓛꓳ ꓠꓲꓹ ꓟꓽ ꓫꓵ꓿ ꓪ ꓓꓴ ꓚꓱꓹ ꓙꓳ ꓬꓲ ꓐꓵꓽ ꓐꓵꓽ ꓡ ꓠꓹ ꓟ ꓚꓱꓹ ꓙꓳ ꓕꓯ ꓢꓲ ꓣꓳ ꓛꓳ ꓠꓲꓹ ꓫꓵˍ ꓟ ꓥꓳ꓿ ꓟ-ꓕꓲ-ꓕꓳ ꓶ 16 ꓕꓱ 24 ꓝꓲꓸ ꓗꓪ ꓢꓲ ꓒꓽ ꓬꓰ-ꓢꓴ ꓡꓰ ꓐꓯˍ ꓟ ꓠꓬ ꓮꓽ ꓟ ꓥꓪ ꓔꓯ ꓛꓳ ꓠꓲꓹ ꓫꓵˍ ꓠꓬ ꓬꓲ ꓚꓲ ꓛꓬ ꓔꓯ ꓟꓽ ꓓꓽ ꓔꓳ ꓢꓲ ꓬꓲ ꓡꓯꓼ ꓐꓳ ꓔꓶꓸ ꓓꓴ ꓑꓱꓸ ꓔ ꓢꓲ ꓥꓪ ꓔꓯ ꓛꓳ ꓡꓯ꓿ ꓢꓲ ꓒꓽ ꓬꓰ-ꓢꓴ ꓗꓲꓸ ꓠꓬꓲ ꓢꓲ ꓗꓪ ꓛꓳ ꓠꓬ ꓚꓲ ꓛꓬ ꓔꓯ ꓟꓽ ꓓꓽ ꓔꓳ ꓢꓲ ꓬꓰ ꓠ ꓗꓹ ꓡꓳ꓿ ꓚꓲ ꓛꓬ ꓔꓯ ꓟꓽ ꓓꓽ ꓔꓳ ꓔ ꓐꓯˍ ꓟ ꓮꓸ ꓫꓵ ꓥꓯ꓿ ꓚꓲ ꓛꓬ ꓐꓱ ꓟꓽ ꓙꓽ ꓟꓶ ꓟꓶ ꓢꓯꓼ ꓕꓵꓼ ꓠꓬꓲ ꓔ ꓥ꓿ ꓮꓸ ꓫꓵ ꓡꓰ ꓟꓽ ꓥꓳ ꓡꓳꓸ ꓢꓯꓼ ꓕꓵꓼ ꓠꓬꓲ ꓔ ꓥ ꓐꓯˍ ꓟ ꓬꓲ ꓟꓸ ꓟꓲ ꓥ ꓡꓳ꓿ ꓖꓳ ꓡꓱ ꓢꓲ ꓠꓬꓲ ꓢꓲ ꓒꓽ ꓬꓰ-ꓢꓴ ꓐꓱ ꓶ ꓓꓰꓽ ꓢꓲ ꓥꓳ ꓡꓳꓸ ꓢꓲ ꓠꓬꓲ ꓢꓳ ꓔꓯ ꓮꓽ ꓔꓳ ꓔꓳ ꓖꓶ ꓠꓬꓲ ꓔ꓾ ꓢꓳ ꓔꓯ ꓮꓽ ꓔꓳ ꓔꓳ ꓬꓰ ꓙ ꓠꓬꓲ ꓔ꓾ ꓢꓳ ꓔꓯ ꓠꓵ ꓠꓬꓲ ꓔ ꓕꓱ ꓡꓱ ꓫꓵꓽ ꓔꓯ ꓐꓯˍ ꓟ ꓥ ꓡꓳ꓿ ꓕꓱ ꓡꓱ ꓬꓰ ꓠꓬꓲ ꓔ ꓟ ꓓꓰꓽ ꓟꓽ ꓞꓲ ꓚꓵ ꓚꓵ ꓢꓯꓼ ꓕꓵꓼ ꓠꓲꓹ ꓙꓳ ꓢꓲ ꓠꓲ ꓬꓰ ꓠꓬꓲ ꓔ ꓟ ꓔꓯ ꓐꓯ ꓠꓲꓹ ꓫꓵˍ ꓟ ꓥ ꓪ꓿ ꓖꓳ ꓟ ꓡꓰ ꓟꓽ ꓞꓲ ꓚꓲ ꓛꓬ ꓡꓯꓼ ꓐꓳ ꓔꓶꓸ ꓓꓴ ꓔꓯ ꓑꓱꓸ ꓔ ꓢꓲ ꓖꓳ ꓡꓱ ꓬꓰ ꓕꓯ ꓚꓲ ꓛꓬ ꓟꓬꓱꓽ ꓔꓯ ꓥ ꓟꓲ ꓬꓰ ꓢꓷꓸ ꓢꓯꓼ ꓕꓵꓼ ꓢꓲ ꓠꓲ ꓬꓰ ꓠꓬꓲ ꓔ ꓥ꓿ ꓚꓲ ꓛꓬ ꓟꓬꓱꓽ ꓔꓯ ꓡꓳꓺ ꓔ ꓢꓲ ꓠꓲ ꓢꓲ ꓒꓽ ꓬꓰ-ꓢꓴ ꓗꓲꓸ ꓠꓬꓲ ꓢꓲ ꓗꓪ ꓖꓼˍ ꓟ ꓟꓽ ꓥ ꓥ꓿ ꓚꓲ ꓛꓬ ꓟꓬꓱꓽ ꓔꓯ ꓥ ꓟꓲ ꓢꓯꓼ ꓕꓵꓼ꓾ ꓪꓴ-ꓢ ꓐꓲ ꓶ ꓥ ꓟꓲ ꓢꓯꓼ ꓕꓵꓼ ꓕꓱ ꓡꓱ ꓬꓰ ꓠꓬꓲ ꓔ ꓥ꓿ ꓕꓲ ꓐꓱ ꓠꓬ ꓡꓰ ꓥ ꓐꓯ ꓠꓬ ꓚꓲ ꓛꓬ ꓟꓬꓱꓽ ꓔꓯ ꓬꓰ ꓠꓲꓹ ꓟꓽ ꓫꓵ꓿ ꓖꓳ ꓟ ꓡꓰ ꓟꓽ ꓞꓲ ꓪꓴ-ꓢ ꓟꓬꓱꓽ ꓟꓯꓻ ꓢꓲ ꓠꓲ ꓪꓽ ꓒꓵꓽ ꓪ ꓠꓲꓹ ꓫꓵ ꓕꓱ ꓡꓱ ꓫꓵꓽ ꓠꓲꓹ ꓟ ꓙꓳ ꓟꓽ ꓓ ꓐꓯ ꓠꓲꓹ ꓫꓵˍ ꓟ ꓥ ꓡꓳ꓿ ꓚꓲ ꓛꓬ ꓡꓯꓼ ꓐꓳ ꓔꓶꓸ ꓓꓴ ꓑꓱꓸ ꓔ ꓢꓲ ꓥꓪ ꓔꓯ ꓛꓳ ꓡꓯ꓿ ꓚꓲ ꓛꓬ ꓟꓬꓱꓽ ꓔꓯ ꓥ ꓟꓲ ꓬꓰ ꓪꓴ-ꓢ ꓐꓲ ꓶ ꓞꓳ ꓤ ꓮꓽ ꓙꓵ ꓐꓲ ꓶ ꓪꓽ ꓒꓵꓽ ꓟꓽ ꓣꓳ ꓬꓲꓻ ꓙ ꓔ ꓙ ꓢꓳ ꓔꓯ ꓠꓲꓹ ꓠꓵ ꓔ ꓥ꓿ ꓕꓱ ꓡꓱ ꓬꓰˍ ꓟ ꓡꓰ ꓟꓽ ꓞꓲ ꓢꓲ ꓒꓽ ꓬꓰ-ꓢꓴ ꓗꓲꓸ ꓠꓬꓲ ꓢꓲ ꓗꓪ ꓛꓳ ꓠꓬꓲ ꓔ ꓥ꓿ ꓢꓲ ꓒꓽ ꓬꓰ-ꓢꓴ ꓗꓲꓸ ꓠꓬꓲ ꓢꓲ ꓗꓪ ꓖꓼ ꓙꓰ ꓠꓬꓲ ꓔ ꓥ꓿ ꓖꓳ ꓕꓯ ꓣꓳ ꓮꓸ ꓫꓵ ꓑꓯꓹ ꓟꓶ ꓡ ꓓꓴ ꓥ ꓐꓯ ꓠꓬ ꓕꓲ ꓞꓲꓼ ꓕꓲ ꓑ ꓢꓯꓼ ꓟꓬ ꓑꓯꓹ ꓟꓶ ꓡ ꓓꓴ ꓥꓳ꓿ ꓢꓲ ꓒꓽ ꓬꓰ-ꓢꓴ ꓡꓰ ꓮ ꓡꓲ ꓐꓯ ꓥ ꓐꓯ ꓚꓲ ꓛꓬ ꓢꓯꓼ ꓟꓬ ꓔꓯ ꓚꓱꓹ ꓠꓲꓹ ꓫꓵˍ ꓢꓴ ꓮꓽ ꓟ ꓥ ꓟꓲ ꓢꓯꓼ ꓟꓬ ꓒꓲꓼ ꓡ ꓓꓴ ꓥꓳ꓿ ꓚꓲ ꓛꓬ ꓢꓯꓼ ꓟꓬ ꓒꓲꓼ ꓬꓰ ꓢꓴ ꓠꓬ ꓢꓯꓼ ꓟꓬ ꓧꓪ ꓟꓶˍ ꓥꓳ ꓐꓰ ꓕꓱ ꓡꓱ ꓐꓯˍ ꓡꓳ꓿ ꓖꓳ ꓟ ꓪꓴꓸ ꓠꓬꓲ ꓠꓲ ꓣꓳ ꓢꓯꓼ ꓟꓬ ꓔꓯ ꓟꓽ ꓙꓽ ꓖꓳ ꓖꓳ ꓢꓳ ꓐꓲ ꓶ ꓪꓴ-ꓢ ꓐꓲ ꓶ ꓫꓵꓻ ꓗꓳ ꓑꓵ ꓢꓲ ꓠꓲ ꓬꓲꓻ ꓙ ꓔ ꓙ ꓬꓲꓻ ꓙ ꓔ ꓙ ꓢꓴ ꓠꓬ ꓶꓼ ꓓꓳ ꓫꓱꓹ ꓓꓳ ꓚ ꓢꓴ ꓠꓬ ꓪꓴ-ꓢ ꓟꓬꓱꓽ ꓟꓯꓻ ꓢꓴ ꓠꓬ ꓢꓯꓼ ꓟꓬ ꓒꓲꓼ ꓬꓰ ꓥ ꓟꓲ ꓕꓲ ꓞꓲꓼ ꓕꓲ ꓑ ꓟ ꓢꓯꓼ ꓟꓬ ꓑꓯꓹ ꓟꓶˍ ꓥꓳ ꓐꓰ ꓢꓲ ꓒꓽ ꓬꓰ-ꓢꓴ ꓡꓰ ꓕꓱ ꓡꓱ ꓐꓯ ꓠꓲꓹ ꓫꓵˍ ꓟ ꓥ ꓡꓳ꓿ ꓖꓳ ꓟ ꓪꓴꓸ ꓠꓬꓲ ꓠꓲ ꓠꓬꓲꓸ ꓠꓬꓲ ꓣꓳ ꓬꓲꓻ ꓔ ꓟ ꓟꓽ ꓓ ꓬꓴ ꓠꓬꓲ ꓟ ꓠꓬ ꓣꓳ ꓠꓬ ꓢꓳ ꓐꓲ ꓶ ꓘꓳ ꓞꓳ ꓐꓲ ꓶ ꓢꓲ ꓒꓽ ꓬꓰ-ꓢꓴ ꓢꓴ ꓐꓲ ꓶ ꓚꓲꓸ ꓛꓬ ꓐꓲ ꓶ ꓟꓽ ꓓꓵꓽ ꓙꓽ ꓙꓽ ꓬꓲꓼ ꓔ ꓥ꓿ ꓖꓳ ꓟ ꓠꓬ ꓣꓳ ꓠꓯꓸꓼ ꓗꓪ ꓬꓸ ꓠꓬꓲ ꓚꓬꓸ ꓟ ꓟꓬꓱꓽ ꓕꓲ ꓟ ꓥ ꓡꓳ꓿ ꓠꓬꓲꓽ ꓫꓵꓽ ꓕꓲ ꓫꓵꓽ ꓠꓬ ꓣꓳ ꓟꓬꓱꓽ ꓔꓯ ꓥ ꓟꓲ ꓟꓽ ꓐꓬ ꓡꓰ ꓠ꓾ ꓣꓳ ꓟꓬꓱꓽ ꓔꓯ ꓥ ꓟꓲ ꓢꓯꓼ ꓕꓵꓼ ꓢꓲ ꓢꓲ ꓒꓽ ꓬꓰ-ꓢꓴ ꓗꓲꓸ ꓢꓲ ꓗꓪ ꓖꓼ ꓠꓴ ꓔ ꓥ꓿ ꓕꓱ ꓡꓱ ꓠꓬꓲꓽ ꓫꓵꓽ ꓬꓲꓼ ꓢꓲ ꓠꓯ ꓥꓪ ꓠꓽ ꓠꓲꓹ ꓟꓽ ꓡꓯꓼ ꓕꓱˍ ꓐꓯ ꓟꓽ ꓙꓲ꓿ ꓢꓲ ꓒꓽ ꓬꓰ-ꓢꓴ ꓗꓲꓸ ꓠꓬꓲ ꓢꓲ ꓗꓪ ꓖꓼ ꓠꓴ ꓔ ꓥ꓿ ꓖꓳ ꓕꓯ ꓠꓴ ꓠꓬ ꓚꓵ ꓚꓵ ꓕꓲ ꓞꓲꓼ ꓕꓲ ꓑ ꓢꓯꓼ ꓟꓬ ꓟꓶˍ ꓥꓳ ꓐꓰ ꓢꓲ ꓒꓽ ꓬꓰ-ꓢꓴ ꓡꓰ ꓕꓱ ꓡꓱ ꓐꓯ ꓔ ꓡꓳ꓿ ꓖꓳ ꓟ ꓪꓴꓸ ꓠꓬꓲ ꓠꓲ ꓕꓱ ꓡꓱ ꓬꓲꓻ ꓐ ꓡ ꓠꓹ ꓟ ꓐꓲ ꓶ ꓠꓬꓲꓸ ꓠꓬꓲ ꓚꓲꓸ ꓛꓬ ꓗꓳ ꓓꓱꓽ ꓔꓯ ꓚꓲꓸ ꓛꓬ ꓚꓱꓹ ꓔꓯ ꓓꓵꓽ ꓙꓽ ꓠꓬꓲ ꓓꓴ ꓬꓰ ꓡꓯ꓿ ꓪꓴ-ꓢ ꓢꓲꓽ ꓫꓬ ꓕꓳ ꓶˍ ꓐꓰ ꓣꓳ ꓚꓲꓸ ꓛꓬ ꓬꓰˍ ꓟ ꓔꓯ ꓔꓱꓹ ꓠꓬꓲ ꓢꓲ ꓠꓲ ꓟꓽ ꓬꓲꓻ ꓐ ꓡ ꓢꓴ ꓥꓳ ꓐꓱ ꓠꓬ ꓬꓲꓻ ꓐ ꓡ ꓠꓹ ꓟ ꓢꓯꓼ ꓕꓵꓼ ꓔꓬ ꓓꓴ ꓬꓰ ꓡꓯ꓿